RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓝꓮꓲ ꓕꓲ ꓧꓪ ꓘꓴ ꓢꓳ ꓚ ꓟꓲꓽ ꓗꓪ ꓐꓰ ꓩꓸ ꓡꓲꓽ ꓪꓸ ꓔꓲꓸ ꓡꓰ ꓝꓲ ꓓꓴ ꓒꓲ-ꓕꓱˍ ꓐꓰ ꓝꓲ ꓓꓴ ꓒꓳ-ꓡꓳ ꓔꓯ ꓢꓰꓼ ꓟ ꓚꓱꓹ ꓥ ꓡꓳ꓿ AD 64 ꓘꓳꓼ ꓕꓯ ꓣꓳ-ꓟ ꓗꓴꓷꓼ ꓗꓪ ꓮꓽ ꓟꓬꓹ ꓛꓲ ꓪꓴꓽˍ ꓟ ꓮꓸ ꓔꓳꓸ ꓐꓬ ꓡꓰˍ ꓟ ꓔꓯ ꓔꓳꓹ ꓜꓳꓽ ꓗꓷˍ ꓟ ꓟꓲ ꓥ ꓡꓳ꓿ ꓕꓱ ꓮꓸ ꓔꓳꓸ ꓐꓬ ꓡꓰˍ ꓮꓸ ꓔꓳꓸ ꓙꓰ ꓡꓰˍ ꓟ ꓠꓬ ꓬꓴ-ꓓ ꓞꓳ ꓫꓵꓽ ꓐꓴ ꓔꓬ ꓟ ꓗꓪ ꓐꓰ ꓬꓲ ꓪꓴꓸ ꓔꓴ ꓢꓲ ꓠꓬꓲ ꓮꓸ ꓔꓳꓸ ꓐꓬ ꓡꓰˍ ꓟ ꓔꓯ ꓔꓳꓹ ꓜꓳꓽ ꓗꓷˍ ꓟ ꓟꓲ ꓥ ꓡꓳ꓿ ꓕꓱ ꓮꓸ ꓔꓳꓸ ꓐꓬ ꓡꓰˍ ꓮꓸ ꓔꓳꓸ ꓙꓰ ꓡꓰˍ ꓟ ꓠꓬ ꓣꓳ-ꓟ ꓡꓳ ꓒꓱ ꓮꓽ ꓙꓵ ꓐꓬ ꓡꓰˍ ꓟ ꓔꓯ ꓔꓳꓹ ꓜꓳꓽ ꓗꓷˍ ꓟ ꓟꓲ ꓥ ꓡꓳ꓿ ꓖꓳ ꓕꓲ ꓙꓵꓹ ꓗꓪ ꓣꓳ-ꓟ ꓗꓴꓷꓼ ꓔꓯ ꓙꓵꓽ ꓢꓴ ꓠꓬ ꓪꓸ ꓔꓲꓸ ꓩ ꓡꓲꓽ ꓥ ꓡꓳ꓿ ꓩ ꓡꓲꓽ ꓪꓸ ꓔꓲꓸ ꓠꓬ ꓬꓲ ꓚꓲꓸ ꓛꓬ ꓮꓸ ꓔꓳꓸ ꓔꓯ ꓬꓲ ꓪꓴꓸ ꓛꓴ ꓢꓴ ꓥ ꓡꓳ꓿ ꓮꓸ ꓫꓵ ꓑꓶꓸ ꓓꓴ ꓬꓲ ꓪꓴꓸ ꓛꓴˍ ꓥ ꓐꓯ ꓠꓬ ꓬꓴ-ꓓ ꓞꓳ ꓫꓵꓽ ꓐꓴ ꓔꓬ ꓟ ꓔꓶ ꓗꓪ ꓠꓬ ꓦꓲ ꓓꓽ ꓟ ꓫꓬꓹ ꓠꓲꓹ ꓫꓵˍ ꓟ ꓑꓶꓸ ꓓꓴ ꓬꓲ ꓪꓴꓸ ꓓꓽ ꓪꓴꓸ ꓮꓸ ꓔꓳꓸ ꓛꓴ ꓗꓷˍ ꓟ ꓟꓲ ꓥ ꓡꓳ꓿ ꓕꓱ ꓡꓱ ꓐꓰ ꓮꓸ ꓔꓳꓸ ꓐꓬ ꓡꓰˍ ꓟ ꓪꓴꓸ ꓠꓬꓲ ꓑ ꓫꓵꓽ ꓐꓴ ꓠꓬ ꓮꓽ ꓟꓬꓹ ꓛꓲ ꓠꓲꓹ ꓢꓲꓼˍ ꓟ ꓔꓯ ꓔꓳꓹ ꓜꓳꓽ ꓗꓷˍ ꓟ ꓟꓲ ꓥ ꓡꓳ꓿ ꓕꓱ ꓡꓱ ꓐꓰ ꓩ ꓡꓲꓽ ꓪꓸ ꓔꓲꓸ ꓠꓬ ꓣꓳ-ꓟ ꓗꓴꓷꓼ ꓗꓪ ꓮꓸ ꓔꓳꓸ ꓐꓬ ꓡꓰˍ ꓟ ꓠꓬ ꓙꓲ-ꓢꓴ ꓢꓲ ꓤ ꓐꓴ ꓡꓰ ꓮꓸ ꓔꓳꓸ ꓛꓴ ꓗꓷˍ ꓟ ꓪꓴꓸ ꓠꓬꓲ ꓥ ꓡꓳ ꓐꓰ ꓝꓴꓲ ꓐꓯ ꓟꓸ ꓖꓶ ꓗꓷˍ ꓟ ꓟꓲ ꓥ ꓡꓳ꓿ ꓕꓱ ꓡꓱ ꓐꓰ ꓣꓳ-ꓟ ꓑ ꓫꓵꓽ ꓐꓴ ꓠꓬ ꓮꓽ ꓟꓬꓹ ꓛꓲ ꓠꓲꓹ ꓢꓲꓼˍ ꓟ ꓪꓴꓸ ꓠꓬꓲ ꓪꓸ ꓔꓲꓸ ꓩ ꓡꓲꓽ ꓠꓬ ꓣꓳ-ꓟ ꓗꓴꓷꓼ ꓗꓪ ꓔꓬ ꓟ ꓙꓲ-ꓢꓴ ꓢꓲ ꓤ ꓐꓴ ꓔꓯ ꓞꓳꓹ ꓢꓲ ꓠꓬꓲ ꓝꓴꓲ ꓖꓶ ꓠꓹ ꓟ ꓐꓱ ꓓꓰꓽ ꓗꓷˍ ꓟ ꓟꓲ ꓥ ꓡꓳ꓿ ꓕꓱ ꓡꓱ ꓐꓰ ꓙꓲ-ꓢꓴ ꓢꓲ ꓤ ꓐꓴ ꓔꓯ ꓗꓴꓷꓼ ꓫꓵꓽ ꓘꓶꓽ ꓔꓶꓸ ꓗꓪ ꓧꓳꓽ ꓡ ꓢꓲ ꓠꓬꓲ ꓮꓸ ꓔꓳꓸ ꓐꓬ ꓡꓰˍ ꓟ ꓔꓯ ꓠ ꓠꓬꓲ ꓗꓷˍ ꓟ ꓟꓲ ꓥ ꓡꓳ꓿ ꓖꓳ ꓡꓱ ꓥ ꓟꓲ ꓙꓲ-ꓢꓴ ꓢꓲ ꓤ ꓐꓴ ꓠꓬ ꓮꓸ ꓔꓳꓸ ꓟꓽ ꓛꓴˍ ꓟ ꓪꓴꓸ ꓠꓬꓲ ꓮꓸ ꓔꓳꓸ ꓐꓬ ꓡꓰˍ ꓟ ꓚꓱꓹ ꓔꓯ ꓚꓲ ꓚ ꓟꓽ ꓪ꓿ ꓣꓳ-ꓟ ꓗꓴꓷꓼ ꓗꓪ ꓮꓸ ꓔꓳꓸ ꓐꓬ ꓡꓰˍ ꓟ ꓠꓬ ꓗꓴꓷꓼ ꓗꓪ ꓛꓴꓽ ꓙꓳ ꓢꓴ ꓥ ꓡꓳ ꓐꓰ ꓪꓸ ꓔꓲꓸ ꓡꓰ ꓝꓴꓲ ꓓꓰˍ ꓟ ꓟꓲ ꓥ ꓡꓳ꓿ ꓕꓱ ꓡꓱ ꓐꓰ ꓙꓲ-ꓢꓴ ꓢꓲ ꓤ ꓐꓴ ꓔꓯ ꓠꓬ ꓟꓽ ꓔꓱꓹ ꓟꓽ ꓜꓳꓽˍ ꓟ ꓝꓴꓲ ꓮꓽ ꓟꓬꓹ ꓫꓵꓽ ꓖꓶˍ ꓟ ꓪꓴꓸ ꓠꓬꓲ ꓮꓽ ꓟꓬꓹ ꓛꓲ ꓫꓸ ꓓꓴ ꓟꓶꓽ ꓓꓴ ꓔꓳꓹ ꓜꓳꓽ ꓗꓷ ꓪ꓿ ꓕꓱ ꓡꓱ ꓐꓰ ꓣꓳ-ꓟ ꓗꓴꓷꓼ ꓗꓪ ꓙꓲ-ꓢꓴ ꓢꓲ ꓤ ꓐꓴ ꓔꓯ ꓫꓸ ꓟꓴ ꓫꓸ ꓚꓵ ꓬꓰ ꓢꓲ ꓢꓰꓼ ꓟ ꓠꓬ ꓪꓸ ꓔꓲꓸ ꓩ ꓡꓲꓽ ꓫꓵꓻˍ ꓟ ꓕꓲ ꓠꓬꓲ ꓗꓪ ꓛꓲ ꓥ ꓡꓳ꓿ ꓪꓸ ꓔꓲꓸ ꓩ ꓡꓲꓽ ꓠꓬ AD 68 ꓘꓳꓼ ꓕꓯ ꓫꓵꓻˍ ꓟ ꓥ ꓡꓳ꓿ ꓣꓳ-ꓟ ꓗꓴꓷꓼ ꓗꓪ ꓮꓸ ꓔꓳꓸ ꓐꓬ ꓡꓰˍ ꓟ ꓪꓴꓸ ꓠꓬꓲ ꓙꓲ-ꓢꓴ ꓢꓲ ꓤ ꓐꓴ ꓔꓯ ꓫꓸ ꓟꓴ ꓫꓸ ꓚꓵ ꓬꓰ ꓢꓲ ꓠꓬꓲ ꓑ ꓫꓵꓽ ꓐꓴ ꓮꓽ ꓟꓬꓹ ꓔꓬ ꓟ ꓗꓪ ꓢꓰꓼ ꓗꓷ ꓟ ꓟꓲ ꓥ ꓡꓳ꓿ ꓖꓳ ꓟ ꓡꓰ ꓟꓽ ꓞꓲ ꓙꓲ-ꓢꓴ ꓢꓲ ꓤ ꓐꓴ ꓔꓯ ꓤꓶꓽ ꓤ ꓔꓯ ꓤ ꓝꓲˍ ꓟ ꓝꓮꓲ ꓮꓽ ꓟꓬꓹ ꓛꓲ ꓞꓹ ꓟ ꓮꓸ ꓔꓳꓸ ꓗꓪ ꓛꓴ ꓗꓷ ꓟ ꓮꓽ ꓟꓬꓹ ꓫꓵꓽ ꓕꓱ ꓡꓱ ꓝꓴꓲ ꓖꓴꓽ ꓢꓲ ꓠꓬꓲ ꓢꓰꓼ ꓗꓷ ꓟ ꓟꓲ ꓥ ꓡꓳ꓿ ꓣꓳ-ꓟ ꓗꓴꓷꓼ ꓗꓪ ꓙꓲ-ꓢꓴ ꓢꓲ ꓤ ꓐꓴ ꓔꓯ ꓢꓰꓼ ꓟ ꓕꓲ ꓚꓵ ꓗꓪ ꓝꓲ ꓓꓴ ꓒꓲ-ꓕꓱˍ ꓐꓰ ꓝꓲ ꓓꓴ ꓒꓳ-ꓡꓳ ꓥ ꓟꓲ ꓒ ꓕꓲ ꓗꓪ ꓔꓬ ꓗꓷ ꓟ ꓟꓲ ꓥ ꓡꓳ꓿ ꓝꓲ ꓓꓴ ꓒꓲ-ꓕꓱˍ ꓐꓰ ꓝꓲ ꓓꓴ ꓒꓳ-ꓡꓳ ꓠꓬ ꓘꓳ-ꓣꓴ-ꓕꓴ ꓡꓳ ꓒꓱ ꓗꓪ ꓜꓲꓼ ꓡꓯꓽ ꓘꓳ ꓢꓲ ꓠꓬꓲ ꓣꓳ-ꓟ ꓗꓴꓷꓼ ꓗꓪ ꓔꓬ ꓟ ꓙꓲ-ꓢꓴ ꓢꓲ ꓤ ꓐꓴ ꓔꓯ ꓢꓯꓸ ꓖꓶ ꓪꓽ ꓖꓶ ꓠꓹ ꓟ ꓐꓱ ꓝꓮꓲ ꓬꓲꓼ ꓡ ꓟ ꓥ ꓡꓳ꓿ ꓝꓲ ꓓꓴ ꓒꓲ-ꓕꓱˍ ꓐꓰ ꓝꓲ ꓓꓴ ꓒꓳ-ꓡꓳ ꓠꓬ ꓣꓳ-ꓟ ꓗꓴꓷꓼ ꓗꓪ ꓔꓬ ꓗꓷ ꓟ ꓟꓽ ꓟꓶ ꓫꓸ ꓟ ꓙꓵꓹ ꓕꓯ ꓗꓴꓷꓼ ꓙꓲ-ꓢꓴ ꓢꓲ ꓒꓽ ꓐꓴ ꓡꓰ ꓞꓳꓹ ꓗꓷ ꓟ ꓔꓯ ꓔꓳꓹ ꓜꓳꓽ ꓗꓷ ꓟ ꓟꓲ ꓥ ꓡꓳ꓿ ꓕꓱ ꓡꓱ ꓐꓰ ꓣꓳ-ꓟ ꓗꓴꓷꓼ ꓙꓲ-ꓢꓴ ꓢꓲ ꓒꓽ ꓐꓴ ꓠꓬ ꓝꓲ ꓓꓴ ꓒꓳ-ꓡꓳˍ ꓐꓰ ꓝꓲ ꓓꓴ ꓒꓲ-ꓕꓱ ꓔꓯ AD 67 ꓘꓳꓼ ꓕꓯ ꓙꓵꓻ ꓠꓲꓹ ꓚꓱꓹ ꓑꓶꓸ ꓓꓴ ꓢꓰꓼ ꓗꓷ ꓟ ꓔꓯ ꓔꓳꓹ ꓜꓳꓽ ꓗꓷ ꓟ ꓟꓲ ꓥ ꓡꓳ꓿ ꓝꓲ ꓓꓴ ꓒꓲ-ꓕꓱ ꓔꓯ ꓠꓬ ꓡꓯꓼ ꓐꓶ ꓔꓶꓸ ꓓꓴ ꓕꓯꓽ ꓢꓲ ꓗꓪ ꓪꓴꓸ ꓓꓴ ꓔꓯ ꓟꓸ ꓡꓰ ꓟꓲ ꓛꓬꓻ ꓢꓲ ꓠꓬꓲ ꓢꓰꓼ ꓗꓷ ꓟ ꓟꓲ ꓥ ꓡꓳ꓿ ꓝꓲ ꓓꓴ ꓒꓳ-ꓡꓳ ꓠꓬ ꓣꓳ-ꓟ ꓞꓳ ꓫꓵꓽ ꓥ ꓟ ꓪꓴꓸ ꓠꓬꓲ ꓡꓯꓼ ꓐꓲ ꓓꓶ ꓗꓷ ꓟ ꓔꓯ ꓔꓳꓹ ꓜꓳꓽ ꓗꓷ ꓟ ꓟꓲ ꓥ ꓡꓳ꓿ ꓮ ꓟꓶ ꓣꓳꓽ ꓔꓬ ꓟ ꓙꓵꓻ ꓗꓪ ꓪ-ꓔꓲ-ꓗꓷ ꓗꓴꓷꓼ ꓝꓲ ꓓꓴ ꓒꓲ-ꓕꓱ ꓪꓽ ꓘꓴ ꓦꓲ ꓗꓪ ꓝꓲ ꓓꓴ ꓒꓲ-ꓕꓱˍ ꓐꓰ ꓝꓲ ꓓꓴ ꓒꓳ-ꓡꓳ ꓫꓵꓽ ꓟꓳꓽ ꓔꓯ ꓣꓳꓽ ꓔꓬ ꓟ ꓕꓲ ꓙꓵꓹ ꓗꓪ ꓛꓲ ꓡꓳꓸ ꓟꓳꓻ ꓪ ꓓꓻˍ ꓟ ꓥ ꓡꓳ꓿ ꓡ ꓠꓹ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓽ ꓡꓳ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿